ꓮ ꓠꓯꓸ ꓬꓰ-ꓢꓴ ꓠꓬ ꓪꓽ ꓝꓲ ꓗꓪ ꓓꓯ ꓙꓰ ꓢꓲ ꓬꓲ ꓘꓴꓻ ꓠꓲꓹ ꓫꓵˍ ꓟ ꓕꓲ ꓧꓳꓽ ꓔꓯ ꓘꓴꓻ ꓗꓷ ꓠꓬ ꓬꓲ ꓪꓽ ꓠꓽ ꓬꓲ ꓔꓯ ꓡꓻ ꓡꓳ꓿ ꓬꓲ ꓮꓽ ꓐꓲ ꓕꓲ ꓪꓽ ꓔꓬ ꓠꓹ ꓟ ꓐꓰ ꓟꓸ ꓟꓲ ꓚ ꓙꓰ ꓠꓹ ꓟ ꓡ ꓞꓳ 12 ꓣꓳ ꓔꓯ ꓢꓲ ꓚꓰꓸ ꓗꓷ ꓠꓬ ꓬꓲ ꓪꓽ ꓔꓯ ꓝꓲ ꓓꓴ ꓐꓰ ꓟꓬꓱꓽ ꓖꓶˍ ꓡꓳ꓿ ꓖꓳ ꓡꓱ ꓢꓲ ꓬꓲ ꓪꓽ ꓔꓯ ꓠꓲꓽ ꓗ ꓓꓳ ꓠꓹ ꓟ ꓙꓵꓽ ꓪ ꓖꓶˍ ꓡꓳ꓿ ꓬꓲ ꓪꓽ 12 ꓣꓳ ꓟ ꓟꓬꓱꓽ ꓠꓬ ꓬꓰ-ꓢꓴ ꓡꓰ ꓒꓲ-ꓕꓱ ꓟꓬꓱꓽ ꓔ ꓟ ꓢꓲ-ꓟꓳ꓾ ꓐꓳ-ꓪ-ꓠꓱ ꓜꓲ ꓟꓬꓱꓽ ꓔ ꓟ ꓜꓲ-ꓐꓱ-ꓓꓲ ꓬꓲ ꓮ ꓐꓲ ꓬ-ꓗꓴ ꓐꓰ ꓬꓲ ꓠꓬꓲ ꓤ ꓬꓳ-ꓦ꓾ ꓐꓳ-ꓪ-ꓠꓱ ꓜꓲ ꓐꓯˍ ꓟ ꓠꓬ ꓟꓴ ꓖꓴ ꓮ ꓐꓲ ꓐꓴ ꓐꓯˍ ꓟ ꓥ ꓡꓳ꓿ ꓮꓽ-ꓓꓵ꓾ ꓒꓲ-ꓡꓲ꓾ ꓐ-ꓕꓳ-ꓡꓳ-ꓟꓲ꓾ ꓟ-ꓕꓲ꓾ ꓕꓳ-ꓟ꓾ ꓮ-ꓡꓱ-ꓒꓲ ꓬꓲ ꓮ ꓐꓲ ꓬ-ꓗꓴ꓾ ꓕ-ꓓꓲ-ꓪꓴ꓾ ꓘ-ꓠ-ꓢꓴ ꓢꓲ-ꓟꓳ ꓐꓰ ꓬꓰ-ꓢꓴ ꓔꓯ ꓪꓴꓽ ꓙ ꓢꓴ ꓘꓹ-ꓡꓲꓳ-ꓢꓴ ꓬꓴ-ꓓ ꓥ ꓡꓳ꓿ ꓠꓲꓹ ꓠꓵ ꓟ ꓬꓲꓼ ꓤ ꓠꓬꓲ ꓤ ꓐꓴ꓾ ꓠꓬꓲꓸ ꓠꓬꓲ ꓟ ꓢꓲꓽ ꓫꓬ ꓕꓳ ꓶ ꓗꓪ ꓣꓳ ꓑ ꓙꓽ ꓗꓷ ꓟ ꓡꓰ ꓐꓰ ꓢꓲ ꓒꓽ ꓬꓰ-ꓢꓴ ꓠꓬ ꓬꓲ ꓝꓲ ꓓꓴ 12 ꓣꓳ ꓔꓯ ꓢꓲꓺˍ ꓟ ꓠꓬ ꓬꓲ ꓝꓲ ꓓꓴ 12 ꓣꓳ ꓔꓯ ꓘꓴꓻˍ ꓟ ꓠꓬ ꓬꓲ ꓐꓰ ꓕꓲ ꓪꓽ ꓔꓬ ꓠꓹ ꓟ ꓐꓱ ꓶ ꓥ ꓡꓳ꓿ ꓬꓲ ꓐꓰ ꓕꓲ ꓪꓽ ꓔꓬ ꓠꓹ ꓟ ꓬꓲ ꓐꓯ ꓘꓶ ꓔꓯ ꓠ ꓠꓹ ꓢꓲ ꓠꓬꓲ ꓬꓲ ꓞꓳ ꓫꓱ ꓚꓱꓹ ꓔꓯ ꓢꓳ ꓣꓳ ꓠꓹ ꓟ ꓐꓱ ꓶ ꓝꓲ ꓓꓴ ꓐꓴ ꓠꓬ ꓘꓴ ꓔ ꓟꓶˍ ꓟ ꓥ ꓡꓳ꓿ ꓕꓱ ꓟ ꓡꓰ ꓟꓽ ꓞꓲ ꓟꓲ ꓠꓯ ꓐꓱ ꓶ ꓬꓲ ꓡꓰ ꓬꓲ ꓝꓲ ꓠꓲꓹ ꓫꓵˍ ꓟ ꓮꓽ ꓙꓵ ꓔꓯ ꓑꓯꓹ ꓟꓸ ꓖꓶ ꓠꓹ ꓟ ꓐꓱ ꓶ ꓝꓲ ꓩꓴˍ ꓟ ꓟꓶ ꓗꓷꓳ꓿ ꓬꓲ ꓪꓽ ꓠꓯꓸ ꓗꓪ ꓟꓬꓽ ꓠꓬꓲ ꓠꓬ ꓬꓲ ꓪꓽ ꓫꓵꓻ ꓗꓪ ꓞꓲ ꓪꓴ-ꓢ ꓟꓸ ꓟꓲ ꓟꓸ ꓖꓶ ꓗꓷꓳ꓿ ꓝꓲ ꓓꓴ ꓐꓴˍ ꓡꓰ ꓐꓰ ꓣꓳ ꓐꓴ ꓥ ꓟꓲ ꓪꓴ-ꓢ ꓐꓰ ꓚ ꓡꓯꓽ ꓘꓳ ꓠꓹ ꓟ ꓘꓴ ꓔ ꓟꓶˍ ꓡꓳ꓿ ꓪꓽ ꓘꓴˍ ꓟ ꓗꓪ ꓐꓰ ꓢꓲ ꓫꓸ ꓕꓳ ꓶ ꓵˍ ꓟ ꓗꓪ ꓐꓰ ꓪꓴ-ꓢ ꓔꓯ ꓬꓲ ꓙꓵꓻ ꓖꓶ ꓠꓹ ꓟ ꓟꓲ ꓠꓯ ꓕꓱ ꓟ ꓗꓪ ꓪꓴ-ꓢ ꓟꓬꓱꓽ ꓬꓰˍ ꓟ ꓗꓪ ꓚꓲ ꓛꓬ ꓐ ꓡ ꓟ ꓚꓴꓹ ꓗꓪ ꓐꓰ ꓣꓱꓽ ꓬꓰ ꓠꓹ ꓟ ꓢꓲ ꓒꓽ ꓡꓰ ꓣꓳ ꓔꓯ ꓠꓬꓲꓸ ꓠꓬꓲ ꓗꓪ ꓘꓴ ꓔꓬ ꓡꓳ꓿ ꓣꓳ ꓮꓽ ꓙꓵ ꓠꓬ ꓪꓴ-ꓢ ꓗꓪ ꓐꓰ ꓣꓳ ꓟꓶ ꓔ ꓟ ꓣꓱꓽ ꓛꓰ ꓡꓯꓼ ꓫꓴ ꓣꓳ ꓓꓻˍ ꓟ ꓣꓳ ꓬꓰ ꓗꓴˍ ꓟ ꓔꓯ ꓣꓱꓽ ꓢꓲ ꓠꓬꓲ ꓣꓳ ꓞꓳ ꓜꓴꓻ ꓔꓬ ꓟ ꓟꓲ ꓠꓯ ꓮ ꓡꓲ ꓕꓲ ꓒꓳꓹ ꓗꓪ ꓥ ꓟꓲ ꓪꓽ ꓜꓲ ꓜꓲꓻˍ ꓟ ꓒꓬꓱꓼ ꓡ ꓠꓹ ꓬꓰ ꓠꓹ ꓟ ꓐꓱ ꓶ ꓘꓴ ꓔ ꓟ ꓟꓶˍ ꓡꓳ꓿ ꓣꓳ ꓮ ꓡꓲ ꓕꓲ ꓣꓳ ꓔꓯ ꓥ ꓟꓲ ꓪꓴ-ꓢ ꓡꓰ ꓟꓽ ꓫꓱꓸ ꓡꓯꓽ ꓘꓳ ꓟ ꓣꓱꓽ ꓛꓰ ꓡꓯꓼ ꓫꓴ ꓖꓶ ꓔ ꓡꓳ꓿ ꓖꓳ ꓡꓱ ꓠꓬꓲ ꓣꓱꓽ ꓛꓰ ꓖꓳ ꓟ ꓔꓯ ꓣꓱꓽ ꓢꓲ ꓠꓬꓲ ꓚꓲ ꓛꓬ ꓞꓳ ꓜꓴꓻ ꓞꓳ ꓫꓱꓽ ꓔꓬ ꓟ ꓕꓲ ꓔꓶꓸ ꓗꓪ ꓪꓽ ꓜꓲ ꓜꓲꓻ ꓡ ꓠꓹ ꓟ ꓐꓱ ꓶ ꓢꓯꓼ ꓕꓵꓼ ꓠꓹ ꓟ ꓢꓲ ꓒꓽ ꓡꓰ ꓣꓳ ꓔꓯ ꓘꓴ ꓔ ꓟ ꓥ ꓡꓳ꓿ ꓪꓽ ꓘꓴˍ ꓟ ꓗꓪ ꓐꓰˍ ꓟꓲ ꓢꓲ ꓒꓽ ꓠꓬ ꓣꓳ ꓔꓯ ꓬꓲ ꓐꓰ ꓕꓲ ꓪꓽ ꓔꓬ ꓝꓲ ꓠꓲꓹ ꓫꓵˍ ꓟ ꓢꓲ ꓒꓽ ꓬꓲ ꓠꓲꓹ ꓡꓶꓽ ꓔꓯ ꓐꓲ ꓡꓰ ꓝꓲˍ ꓟ ꓥ ꓡꓳ꓿